ꓓ-ꓪꓴ ꓠꓯ ꓪꓴ-ꓢ ꓔꓯ ꓮꓽ ꓘꓶꓸ ꓫꓸ ꓟꓳ ꓐꓰ ꓐꓯ ꓠꓲꓹ ꓫꓵˍ ꓡꓳ ꓟꓽ ꓥ꓿ ꓣꓳ ꓒ ꓕꓲ ꓒ ꓠꓶꓽ ꓗꓪ ꓥꓳ ꓡꓰ ꓠꓻ ꓫꓵꓽ ꓮ ꓠꓯ ꓜꓴ ꓔꓬ ꓐꓯ ꓥ ꓟꓲ ꓟꓽ ꓥ꓿ ꓣꓳ ꓠꓽ ꓠꓲ ꓪꓴ-ꓢ ꓠꓯꓸꓼ ꓗꓪ ꓗ ꓗꓹ ꓛꓲ ꓛꓲ ꓧꓪꓸ ꓧꓪ ꓓꓻ ꓓ ꓢꓯꓸ ꓔꓬ ꓟ ꓠꓲ ꓓ-ꓪꓴ ꓠꓯ ꓪꓴ-ꓢ ꓔꓯ ꓫꓸ ꓟꓳ ꓐꓰ ꓐꓯ ꓠꓲꓹ ꓫꓵˍ ꓡꓳ꓿ ꓠꓲꓹ ꓫꓵ ꓕꓲ ꓫꓵ ꓠꓯ ꓕꓲ ꓗꓪ ꓦꓰꓼ ꓡ ꓢꓲ ꓠꓲ ꓫꓸ ꓪ ꓕꓱ ꓠꓹ ꓟ ꓪꓴ-ꓢ ꓐꓯ ꓘꓶꓽ ꓗꓪ ꓐꓰ ꓥꓳ ꓡꓰ ꓕꓲ ꓐꓰ ꓬꓲꓼ ꓠꓲꓹ ꓖꓶ ꓡꓯꓽ ꓘꓳ ꓠꓹ ꓟ ꓕꓲ ꓐꓰ ꓢꓲ ꓙ ꓟꓳ ꓙ ꓠꓹ ꓟ ꓬꓲ ꓙꓵꓹ ꓖꓶ ꓐꓱ ꓖꓶ ꓡ ꓢꓴ ꓟꓸ ꓒ ꓔꓯ ꓥ ꓟꓬꓽ ꓘꓶꓸ ꓫꓸ ꓟꓳ꓿ ꓢ ꓫꓵꓽ ꓕꓲ ꓫꓵꓽ ꓠꓯ ꓕꓱ ꓗꓪ ꓔꓬ ꓟ ꓟꓸ ꓒ ꓟꓸ ꓟ ꓐꓴ꓾ ꓟꓸ ꓒ ꓟꓸ ꓟ ꓐꓴ ꓥꓳ ꓡꓰ ꓥ ꓕꓯ ꓢꓲ ꓞꓲꓼ ꓐꓴ ꓢꓴ ꓟꓽ ꓥ꓿ ꓕꓲ ꓣꓳ ꓡꓰ ꓕꓲ ꓣꓳ ꓕꓲ ꓔꓯ ꓮꓽ ꓙꓵ ꓢꓴ ꓔꓯ ꓕꓱ ꓥꓪ ꓚꓲ ꓛꓬ ꓗꓪ ꓐꓰ ꓕꓱ ꓗꓪ ꓐꓰ ꓞꓳ ꓒ ꓥꓳ ꓐꓰ ꓕꓱ ꓡꓱ ꓐꓰ ꓐꓯ ꓠꓲꓹ ꓫꓵˍ ꓡꓳ ꓟꓽ ꓥ꓿ ꓥ ꓡꓳ꓿ ꓣꓳ ꓪꓴ-ꓢ ꓡꓰ ꓬꓲꓻ ꓙ ꓟ ꓗꓪ ꓐꓰ ꓗ ꓗꓹ ꓛꓲ ꓛꓲ ꓥꓳ ꓡꓰ ꓕꓲ ꓐꓰ ꓢꓯꓸ ꓔꓯ ꓟ ꓠꓲ ꓪꓴ-ꓢ ꓔꓯ ꓫꓸ ꓟꓳ꓿ ꓠꓲꓹ ꓟꓲ ꓪꓴ-ꓢ ꓐꓯ ꓘꓶꓽ ꓗꓪ ꓐꓰ ꓣꓳ ꓮꓽ ꓙꓵ ꓢꓴ ꓔꓯ ꓕꓲ ꓠꓬꓲꓽ ꓘꓶꓽ ꓤ ꓥꓳ ꓡꓰ ꓕꓲ ꓐꓰ ꓬꓲꓼ ꓠꓲꓹ ꓖꓶ ꓠꓹ ꓟ ꓐꓱ ꓶ ꓬꓲꓼ ꓠꓲꓹ ꓖꓶ ꓡꓯꓽ ꓘꓳ ꓢꓳ ꓙ ꓡꓯꓽ ꓘꓳ ꓠꓹ ꓟ ꓐꓱ ꓶ ꓥꓳ ꓡꓰ ꓕꓲ ꓐꓰ ꓙꓲ ꓘꓶꓽ ꓣꓳ ꓟ ꓠꓲ ꓪꓴ-ꓢ ꓔꓯ ꓫꓸ ꓟꓳ ꓪ꓿ ꓠꓲꓹ ꓟꓲ ꓪꓴ-ꓢ ꓐꓯ ꓘꓶꓽ ꓗꓪ ꓐꓰ ꓥꓳ ꓡꓰ ꓢꓯꓼ ꓖꓶ ꓪꓽ ꓖꓶ ꓡꓯꓽ ꓘꓳ ꓠꓹ ꓟ ꓬꓲ ꓕꓲ ꓟꓳꓼ ꓠꓽ ꓠꓲ ꓮ ꓡꓲ ꓫꓵꓽ ꓕꓲ ꓟ ꓣꓴ ꓔ ꓐꓯ ꓕꓯ ꓠꓯꓼ ꓠꓲ ꓟ-ꓕꓲ ꓕꓳ ꓶ 4 ꓕꓱ ꓗꓪ ꓙꓳˍ ꓟ ꓣꓳ ꓮ ꓕꓯ ꓟꓲ ꓣꓱꓽ ꓔꓬ ꓟ ꓣꓳ ꓮ ꓕꓯ ꓟꓲ ꓑ ꓙꓽ ꓔꓬ ꓟ ꓟꓸ ꓟꓲ ꓕꓲ ꓝꓲꓸ ꓗꓪ ꓐꓰ ꓥꓳ ꓡꓰ ꓣꓴ ꓢꓲ ꓠꓲ ꓣꓳ ꓫꓵꓽ ꓠꓬꓲˍ ꓟ ꓢ ꓫꓵꓽ ꓐꓯˍ ꓟ ꓗꓪ ꓐꓰ ꓕꓲ ꓐꓰ ꓬꓲ ꓕꓲ ꓟꓳꓼ ꓗꓷ ꓢꓲ ꓠꓲ ꓢꓳ ꓙ ꓡꓯꓽ ꓘꓳ ꓠꓲꓹ ꓫꓵˍ ꓡꓳ꓿ ꓟꓸ ꓟꓲ ꓕꓱ ꓟ ꓗꓪ ꓡꓰ ꓫꓵꓽ ꓟꓸ ꓟꓲ ꓕꓲ ꓟ ꓥ ꓐꓯ ꓕꓯ ꓠꓬ ꓢꓲ ꓒꓽ ꓬꓰ-ꓢꓴ ꓥꓳ ꓡꓰ ꓢꓲ ꓒꓽ ꓬꓰ-ꓢꓴ ꓡꓰ ꓬꓳ-ꓦ ꓖꓳ ꓓꓱ ꓔꓲꓹ ꓢꓴ ꓬꓳ-ꓦ ꓔꓯ ꓗꓪ ꓖꓳ ꓓꓱ ꓔꓲꓹ ꓓꓴ ꓡꓰ ꓗꓸ ꓠꓯꓸ ꓗꓪ ꓫꓵꓽ ꓫꓬ ꓟ ꓦ ꓡꓰ ꓬꓲ ꓔꓯ ꓡꓲ ꓛꓲ ꓟꓴꓽ ꓛꓱꓹ ꓗꓪ ꓥꓳ ꓡꓰ ꓡꓲ ꓞꓲ ꓦꓬꓼ ꓡꓲ ꓞꓲ ꓠꓲ ꓧꓳꓽ ꓬꓰꓳ ꓐꓯˍ ꓡꓳ꓿ ꓪꓴꓸ ꓕꓽ ꓖꓳ ꓗꓪ ꓧꓳꓽ ꓬꓰ ꓕꓯ ꓬꓲ ꓖꓳ ꓓꓱ ꓘꓴꓽ ꓠꓯꓸ ꓗꓪ ꓥꓳ ꓡꓰ ꓜꓽ ꓓꓴ ꓡꓲ ꓞꓲ ꓦꓬꓼ ꓡꓲ ꓞꓲ ꓠꓲ ꓟꓽ ꓜꓽ ꓗꓷ ꓕꓯ ꓖꓳ ꓓꓱ ꓗꓪ ꓢꓯꓼ ꓐꓽ ꓡ ꓢꓲ ꓠꓲ ꓦꓰꓼ ꓟꓷꓼ ꓡ ꓡꓳ ꓐꓯˍ꓿ ꓪꓴꓸ ꓕꓽ ꓬꓲ ꓦꓰꓼ ꓟꓷꓼˍ ꓟ ꓘꓴꓽ ꓠꓯꓸ ꓗꓪ ꓥꓳ ꓡꓰ ꓦꓰꓼ ꓟꓷꓼ ꓔꓬ ꓟ ꓕꓲ ꓑꓹ ꓗꓪ ꓢ-ꓓꓯ ꓡꓰ ꓬꓲ ꓔꓯ ꓡ ꓢꓲ ꓠꓲ ꓠꓴ ꓠꓽ ꓪꓴ-ꓢ ꓮ ꓐꓲ ꓥ ꓕꓯ ꓠꓽ ꓠꓴ ꓠꓽ ꓮꓸ ꓛꓲ ꓕꓱ ꓟ ꓔꓯ ꓑ ꓑ ꓒꓬꓱꓼ ꓡ ꓝꓲ ꓠꓹ ꓟ ꓠꓴ ꓕꓴ ꓪ ꓖꓶ ꓠꓬꓲ ꓞꓹ ꓖꓶ ꓕꓲ ꓐꓱ ꓫꓵꓽ ꓠꓴ ꓡꓰ ꓢꓲ ꓒꓽ ꓬꓰ-ꓢꓴ ꓔꓯ ꓪꓴꓸ ꓕꓽ ꓢꓲ ꓒꓽ ꓬꓰ-ꓢꓴ ꓠꓽ ꓠꓲ ꓮ ꓡꓲ ꓐꓯ ꓐꓯ ꓖꓶ ꓐꓯ ꓕꓽ ꓳ ꓢ-ꓓꓯꓳ ꓞꓳ ꓤ ꓠꓽ ꓡꓰ ꓡ ꓞꓳ ꓠꓽ ꓜꓽ ꓓꓴ ꓗꓪ ꓐꓰ ꓡꓰ ꓢꓯꓸ ꓔꓬ ꓡꓳ ꓫꓵꓽ ꓟꓽ ꓥ ꓙꓳ꓿ ꓬꓲ ꓧꓳꓽ ꓧꓪꓽ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓢꓲ ꓒꓽ ꓬꓰ-ꓢꓴ ꓡꓰ ꓢ-ꓓꓯ ꓔꓯ ꓕꓱ ꓡꓱ ꓐꓰ ꓒꓳꓹ ꓖꓶ ꓟ ꓔꓯ ꓡꓳꓸ ꓟꓳ ꓪ ꓓ꓿ ꓪꓴꓸ ꓕꓽ ꓓꓴ ꓗꓪ ꓥꓳ ꓡꓰ ꓢꓲ ꓒꓽ ꓬꓰ-ꓢꓴ ꓔꓯ ꓢ-ꓓꓯ ꓫꓵꓽ ꓠꓬꓲ ꓡ ꓟ ꓔꓯ ꓣꓳ ꓟꓳꓻ ꓕꓽ ꓥꓳ ꓡꓰ ꓠꓲꓹ ꓟꓲ ꓣꓳ ꓘꓴꓽ ꓠꓯꓸ ꓗꓪ ꓠꓽ ꓠꓲ ꓥꓳ ꓡꓰ ꓫꓵꓽ ꓠꓬꓲ ꓓꓴ ꓮꓽ ꓟꓬꓹ ꓫꓵꓽ ꓣꓳ ꓔꓯ ꓕꓱ ꓐꓰ ꓔꓳꓹ ꓜꓳꓽ ꓡ ꓗꓴˍ ꓡꓳ꓿ ꓕꓲ ꓖ ꓕꓲ ꓘꓶꓸ ꓟꓽ ꓥ꓿ ꓫꓵꓽ ꓠꓬꓲ ꓓꓴ ꓠꓬꓲ ꓟ ꓫꓸ ꓓꓴ ꓕꓲ ꓫꓵꓽ ꓔꓳꓹ ꓜꓳꓽ ꓡ ꓐꓯ ꓥ ꓟꓲ ꓗꓸ ꓠꓯꓸ ꓕꓽ ꓥꓳ ꓡꓰ ꓝꓮꓲ ꓕꓲ ꓫꓵꓽ ꓔꓳꓹ ꓜꓳꓽ ꓡ ꓪ ꓕꓽ ꓕꓲ ꓖ ꓕꓲ ꓘꓶꓸ ꓕꓲ ꓧꓪ ꓗꓪ ꓟꓽ ꓥ꓿ ꓠꓬꓲ ꓢ ꓫꓵꓽ ꓫꓵꓽ ꓪꓴ ꓥꓳ ꓡꓰ ꓠꓬꓲ ꓢ ꓫꓵꓽ ꓣꓳ ꓔꓯ ꓘꓶꓻ ꓡꓶꓽ ꓘꓶꓻ ꓙꓲ ꓓꓴ ꓠꓬꓲ ꓟ ꓫꓸ ꓓꓴ ꓕꓲ ꓧꓪ ꓗꓪ ꓠꓬꓲ ꓢ ꓫꓵꓽ ꓕꓱ ꓡꓱ ꓐꓰ ꓥ ꓟꓲ ꓔꓳꓹ ꓜꓳꓽ ꓡ ꓗꓴˍ꓿ ꓖꓳ ꓡꓱ ꓐꓯ ꓥ ꓟꓲ ꓪꓴ-ꓢ ꓐꓯ ꓘꓶꓽ ꓗꓪ ꓮ ꓡꓲ ꓐꓯ ꓔ ꓐꓯ ꓕꓯ ꓥꓳ ꓡꓰ ꓕꓱ ꓡꓱ ꓕꓳ ꓶ 10 ꓕꓱ 13 ꓝꓲꓸ ꓗꓪ ꓠꓽ ꓠꓲ ꓥꓳ ꓡꓰ ꓕꓱ ꓡꓱ ꓕꓲ ꓘꓶꓽ ꓐꓯ ꓔ ꓡꓳ꓿ ꓪꓴ-ꓢ ꓡꓰ ꓣꓳ ꓔꓯ ꓕꓲ ꓐꓯ ꓔ ꓠꓴ ꓪꓽ ꓔꓯ ꓠꓽ ꓥꓳ ꓡꓰ ꓜꓲꓽ ꓟꓽ ꓘꓴ ꓡꓰ ꓞꓲ ꓠꓴ ꓪꓽ ꓔꓯ ꓠꓲ ꓟꓽ ꓔꓳꓹ ꓜꓳꓽ ꓡ ꓝꓲ ꓙꓳ꓿ ꓠꓴ ꓪꓽ ꓔꓯ ꓤ ꓠꓬꓲ ꓓꓴ ꓔꓳꓹ ꓜꓳꓽ ꓡ ꓕꓯ ꓥꓳ ꓡꓰ ꓠꓴ ꓪꓽ ꓔꓯ ꓡꓲ ꓙꓲ ꓠꓹ ꓟ ꓬꓲ ꓚꓱꓹ ꓠꓲ ꓪꓴ-ꓢ ꓡꓰ ꓣꓳ ꓔꓯ ꓫꓬꓹ ꓖꓶ ꓔ ꓥ꓾ ꓠꓴ ꓪꓽ ꓔꓯ ꓫꓬꓹ ꓖꓶ ꓡ ꓥ ꓕꓲ ꓐꓰ ꓐꓯ ꓟꓸ ꓖꓶ ꓔ ꓡꓳ꓿ ꓖꓳ ꓡꓱ ꓠꓬꓲ ꓐꓯ ꓠꓬꓲ ꓫꓸ ꓟ ꓣꓳ ꓠꓲꓹ ꓟꓲ ꓣꓳ ꓠꓯꓸ ꓗꓪ ꓮ ꓡꓲ ꓮ ꓠꓬ ꓛꓲ ꓠꓬꓲ ꓟ ꓫꓸ ꓓꓴ ꓮ ꓠꓬ ꓛꓲ ꓙꓲ ꓓꓴ ꓙꓳˍ ꓐꓯ ꓥ ꓟꓲ ꓟꓽ ꓥ꓿ ꓣꓳ ꓐꓱ ꓜꓲꓽ ꓟꓽ ꓘꓴ ꓗꓪ ꓛꓲ ꓟꓽ ꓥ ꓥ ꓪꓴ-ꓢ ꓡꓰ ꓣꓳ ꓔꓯ ꓜꓲꓽ ꓘꓴ ꓞꓹ ꓣꓳ ꓔꓯ ꓖꓶ ꓢꓲ ꓠꓲ ꓟꓽ ꓥ꓿ ꓣꓳ ꓔꓯ ꓔꓳꓹ ꓜꓳꓽ ꓡ ꓕꓯ ꓣꓳ ꓔꓯ ꓠꓯ ꓡꓲ ꓙꓲ ꓠꓹ ꓟ ꓐꓱ ꓶ ꓪꓴ-ꓢ ꓡꓰ ꓬꓲ ꓚꓱꓹ ꓕꓲ ꓐꓰ ꓫꓬꓹ ꓖꓶ ꓡ ꓥꓳ ꓐꓰ ꓕꓱ ꓐꓰ ꓪꓴ-ꓢ ꓐꓯ ꓘꓶ ꓗꓪ ꓐꓰ ꓟꓸ ꓖꓶ ꓔ ꓡꓳ ꓟꓽ ꓥ꓿ ꓝꓮꓲ ꓬꓲ ꓕꓲ ꓗꓪ ꓥꓳ ꓡꓰ ꓮꓽ ꓢꓲ ꓑ ꓐꓯ ꓗꓴ ꓗꓹ ꓟ ꓬꓲ ꓢꓲ ꓒꓽ ꓬꓰ-ꓢꓴ ꓔꓯ ꓫꓵꓽ ꓠꓬꓲ ꓡ ꓟ ꓬꓲ ꓕꓲ ꓫꓵꓽ ꓠꓬꓲ ꓡꓰ ꓜꓽ ꓓꓴ ꓗꓪ ꓐꓰ ꓫꓵꓽ ꓠꓬꓲ ꓡ ꓟ ꓔꓯ ꓣꓳ ꓡꓳꓸ ꓟꓳ ꓪ ꓓꓻ ꓟꓽ ꓥ꓿ ꓜꓽ ꓓꓴ ꓗꓪ ꓐꓰ ꓫꓵꓽ ꓠꓬꓲ ꓡ ꓟ ꓔꓯ ꓣꓳ ꓡꓳꓸ ꓟꓳ ꓪ ꓓꓻ ꓥ ꓡꓳ꓿ ꓮꓽ ꓢꓲ ꓑ ꓢꓲ ꓒꓽ ꓬꓰ-ꓢꓴ ꓡ ꓠꓬꓲ ꓥꓳ ꓡꓰ ꓢ-ꓓꓯ ꓔꓯ ꓡ ꓛꓴ ꓠꓽ ꓜꓽ ꓓꓴ ꓗꓪ ꓐꓰ ꓢꓯꓸ ꓔꓬ ꓟ ꓟꓽ ꓥ꓿ ꓪꓴ-ꓢ ꓐꓯ ꓘꓶ ꓗꓪ ꓪꓴ-ꓢ ꓐꓯ ꓘꓶ ꓥꓳ ꓡꓰ ꓕꓲ ꓘꓶꓽ ꓡꓲ ꓕꓲ ꓘꓶꓽ ꓪꓴ-ꓢ ꓐꓯ ꓘꓶ ꓗꓪ ꓐꓰ ꓢꓯꓸ ꓔꓬ ꓟ ꓥ ꓡꓳ ꓐꓰ ꓐꓯ ꓔ ꓡꓳ꓿ ꓥ ꓡꓳ꓿ ꓜꓽ ꓓꓴ ꓠꓽ ꓠꓲ ꓣꓳ ꓖꓳ ꓓꓱ ꓗꓪ ꓠꓽ ꓠꓲ ꓥꓳ ꓡꓰ ꓣꓱꓽ ꓬꓯꓼ ꓟ ꓥ꓿ ꓜꓽ ꓟꓽ ꓜꓽ ꓕꓽ ꓠꓲ ꓮ ꓡꓲ ꓗꓷ ꓬꓰ ꓢꓯꓼ ꓐꓽ ꓬꓰ ꓟꓲ ꓕꓲ ꓫꓵꓽ ꓬꓰ ꓠꓲꓹ ꓫꓵˍ ꓐꓯ ꓥ ꓟꓲ ꓥ꓿ ꓣꓳ ꓖꓳ ꓓꓱ ꓕꓱ ꓟ ꓢꓯꓼ ꓐꓽ ꓕꓽ ꓠꓲ ꓣꓳ ꓬꓰ ꓠꓹ ꓟ ꓢꓯꓼ ꓐꓽ ꓟꓽ ꓙꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓽ ꓠꓲ ꓮ ꓡꓲ ꓔ ꓠꓲ ꓜꓽ ꓓꓴ ꓠꓽ ꓠꓲ ꓟꓽ ꓣꓳ ꓚꓬ ꓕꓲ ꓐꓯ ꓢꓲ ꓒꓽ ꓬꓰ-ꓢꓴ ꓐꓯ ꓠꓲꓹ ꓫꓸ ꓓꓴ ꓟ ꓠꓽ ꓠꓲ ꓥꓳ ꓡꓰ ꓣꓳ ꓜꓽ ꓓꓴ ꓕꓱ ꓟ ꓕꓯꓽ ꓢ ꓥꓳ ꓡꓰ ꓪꓴ-ꓢ ꓐꓯ ꓘꓶ ꓕꓱ ꓟ ꓠꓲ ꓟꓲ ꓠꓲ ꓣꓳ ꓚꓬ ꓥ ꓕꓱ ꓐꓯ ꓠꓲꓹ ꓫꓸ ꓡꓳ꓿ ꓣꓳ ꓖꓳ ꓓꓱ ꓘꓴ ꓠꓯꓸ ꓗꓪ ꓜꓽ ꓓꓴ ꓕꓲ ꓠꓲ ꓮ ꓦ ꓡ ꓦ ꓟꓴ ꓥꓳ ꓡꓰ ꓥꓪ ꓫꓵ ꓕꓲ ꓠꓲ ꓒ ꓐꓲ ꓒ ꓐꓳ ꓐꓳ ꓜꓽ ꓢꓲ ꓣꓳ ꓖꓳ ꓓꓱ ꓕꓱ ꓟ ꓮ ꓠꓬ ꓐꓲ ꓜꓲ ꓮ ꓠꓬ ꓢꓳ ꓐꓳ ꓐꓯ ꓥ ꓟꓲ ꓣꓳ ꓢꓯꓼ ꓟꓬ ꓕꓱ ꓟ ꓟꓽ ꓙꓳ ꓕꓽ ꓥꓳ ꓡꓰ ꓣꓳ ꓪꓴ-ꓢ ꓐꓯ ꓘꓶ ꓣꓳ ꓠꓯꓸ ꓗꓪ ꓟꓽ ꓙꓳ ꓕꓽ ꓣꓳ ꓛꓳ ꓙꓳ ꓟ ꓚꓱꓹ ꓗꓪ ꓪꓴ-ꓢ ꓠꓲꓹ ꓡꓶ ꓠꓯꓸ ꓗꓪ ꓟꓽ ꓛꓳ ꓕꓽ ꓠꓽ ꓠꓲ ꓪꓴꓸ ꓟ ꓠꓲ ꓚꓬ ꓒꓲꓼ ꓓꓴ ꓔꓲ ꓥꓳ ꓟꓽ ꓥ꓿ ꓪꓴꓸ ꓟ ꓠꓲ ꓮꓸ ꓫꓵ ꓡꓲ ꓙꓲ ꓖꓴ ꓟꓽ ꓙꓳ ꓟ ꓑꓶꓸ ꓓꓴ ꓣꓳ ꓜꓽ ꓓꓴ ꓕꓯꓽ ꓢꓲ ꓗꓪ ꓠꓲ ꓪꓴ-ꓢ ꓐꓯ ꓘꓶ ꓣꓳ ꓠꓯꓸ ꓗꓪ ꓙꓳ ꓟ ꓣꓳ ꓚꓬ ꓥ꓿ ꓣꓳ ꓪꓴ-ꓢ ꓐꓯ ꓘꓶ ꓠꓯꓸ ꓗꓪ ꓛꓳ ꓙꓳ ꓣꓱꓽ ꓬꓯꓼ ꓟ ꓕꓱ ꓟ ꓢꓲ ꓣꓳ ꓚꓬ ꓥ ꓐꓰ ꓕꓱ ꓡꓱ ꓐꓰ ꓐꓯ ꓠꓲꓹ ꓫꓵˍ ꓡꓳ ꓟꓽ ꓥ꓿ ꓢꓲ ꓒꓽ ꓬꓰ-ꓢꓴ ꓠꓬ ꓮ ꓡꓲ ꓐꓯ ꓠꓯ ꓥꓳ ꓡꓰ ꓢꓲ ꓒꓽ ꓬꓰ-ꓢꓴ ꓠꓲ ꓢꓯꓼ ꓟꓬ ꓖꓶ ꓢꓴ ꓥ ꓡꓳ꓿ ꓣꓳ ꓔꓯ ꓢꓯꓼ ꓟꓬ ꓖꓶ ꓢꓴ ꓜꓽ ꓓꓴ ꓡꓰ ꓟꓽ ꓥ ꓥꓳ ꓡꓰ ꓜꓽ ꓓꓴ ꓢꓲ ꓟꓽ ꓞꓲ ꓒꓴˍ ꓟ ꓣꓳ ꓔꓯ ꓪꓴ-ꓢ ꓡꓰ ꓢꓯꓼ ꓟꓬ ꓖꓶ ꓢꓴ ꓥ ꓡꓳ꓿ ꓪꓽ ꓑꓶꓸ ꓓꓴ ꓣꓳ ꓜꓽ ꓓꓴ ꓗꓪ ꓐꓰ ꓡꓰ ꓥꓳ ꓡꓰ ꓣꓳ ꓖꓳ ꓓꓱ ꓕꓱ ꓟ ꓢꓯꓸ ꓔꓬ ꓟ ꓡꓰ ꓢꓲ ꓟꓽ ꓞꓲ ꓥꓳ ꓡꓰ ꓪꓴ-ꓢ ꓐꓯ ꓘꓶ ꓗꓪ ꓐꓰ ꓣꓳ ꓠꓽ ꓠꓲ ꓢꓯꓸ ꓔꓬ ꓠꓹ ꓟ ꓔꓯ ꓣꓳ ꓢꓲ ꓪꓽ ꓓꓻ ꓡꓳ ꓟ ꓥ꓿ ꓖꓳ ꓕꓯ ꓐꓯ ꓠꓲꓹ ꓫꓸ ꓟꓳ ꓥ ꓡꓰ ꓮꓽ ꓢꓲ ꓑ ꓡꓰ ꓣꓳ ꓢꓯꓼ ꓟꓬ ꓠꓲ ꓣꓳ ꓔꓯ ꓟꓽ ꓥ ꓥꓳ ꓡꓰ ꓪꓴ-ꓢ ꓣꓳ ꓔꓯ ꓖꓶ ꓡ ꓢꓴ ꓥ꓿ ꓪꓴꓸ ꓟ ꓑꓶꓸ ꓓꓴ ꓪꓴ-ꓢ ꓡꓰ ꓣꓳ ꓔꓯ ꓢꓯꓼ ꓟꓬ ꓖꓶ ꓢꓴ ꓟ ꓑꓶꓸ ꓓꓴ ꓠꓴ ꓮ ꓡꓲ ꓕꓲ ꓑꓹ ꓗꓪ ꓫꓬꓻ ꓡꓰ ꓠꓴ ꓟꓽ ꓢꓷ꓿ ꓠꓲꓹ ꓟꓲ ꓣꓳ ꓕꓲ ꓕꓲ ꓢꓯꓸ ꓔꓬ ꓡꓴ ꓡꓴ ꓬꓰ ꓠꓬ ꓐꓯ ꓥ ꓦ ꓠꓯꓼ ꓕꓲ ꓑꓹ ꓗꓪ ꓣꓳ ꓓꓳꓽ ꓬꓰ ꓡꓰ ꓟꓽ ꓢꓷ ꓟꓽ ꓥ꓿ ꓮ ꓑꓶꓸ ꓓꓴ ꓢꓯꓼ ꓟꓬ ꓠꓽ ꓠꓲ ꓟꓲ ꓠꓲ ꓣꓳ ꓚꓬ ꓥ ꓐꓰ ꓐꓯ ꓠꓲꓹ ꓫꓸ ꓟ ꓥ ꓡꓳ꓿ ꓥꓳ ꓡꓰ ꓕꓳ ꓶ ꓗꓪ ꓟꓸ ꓟꓲ ꓗꓪ ꓢꓲ ꓒꓽ ꓬꓰ-ꓢꓴ ꓡꓰ ꓖꓳ ꓫꓵ ꓔꓯ ꓥꓳ ꓕꓲ ꓟ ꓐꓳ ꓔ ꓟ ꓥꓳ ꓡꓰ ꓔꓯ ꓥꓳ ꓕꓲ ꓟ ꓗꓪ ꓐꓰ ꓟꓸ ꓖꓶ ꓔ ꓞꓳ ꓐꓳ ꓒ ꓕꓲ ꓣꓳ ꓥꓳ ꓡꓰ ꓞꓳ ꓐꓳ ꓒ ꓕꓲ ꓣꓳ ꓬꓲ ꓠꓽ ꓠꓲ ꓙꓽ ꓫꓵ ꓡꓳ ꓫꓵ ꓙꓽ ꓪꓳ ꓡꓳ ꓪꓴ ꓮꓽ ꓟꓬꓹ ꓫꓸ ꓟꓳ ꓢꓲ ꓠꓲ ꓥꓳ ꓡꓰ ꓬꓲ ꓠꓽ ꓘꓶꓸ ꓗꓹ ꓛꓲ ꓢꓲ ꓠꓲ ꓟ ꓥ ꓙꓽ ꓪꓳ ꓡꓳ ꓮꓽ ꓟꓬꓹ ꓫꓸ ꓟꓳ ꓢꓲ ꓠꓲ ꓕꓲ ꓛꓬ ꓢꓲ ꓮ ꓠꓯ ꓥꓪ ꓶꓻ ꓟꓬꓱ ꓥ ꓠꓽ ꓙꓽ ꓡꓰ ꓙꓽ ꓖꓴ ꓟꓽ ꓓꓳ ꓠꓴ ꓠꓽ ꓢꓲ ꓡꓲ ꓗꓹ ꓛꓲ ꓛꓬ ꓐꓰ ꓠꓬ ꓗꓹ ꓓꓰ ꓐꓯ ꓖꓳ ꓕꓯ ꓢꓲ ꓒꓽ ꓬꓰ-ꓢꓴ ꓪꓴ-ꓢ ꓬꓰ ꓡꓰ ꓐꓯ ꓛꓴ ꓙꓳ ꓠꓴ ꓠꓽ ꓠꓲ ꓥꓳ ꓡꓰ ꓠꓴ ꓕꓲ ꓠꓲ ꓗꓹ ꓛꓲ ꓔꓬ ꓡ ꓦꓬꓼ ꓑꓸ ꓠꓴ ꓕꓲ ꓑꓸ ꓠꓴ ꓕꓲ ꓠꓲ ꓫꓬꓻ ꓒꓴ ꓦ ꓓꓴ ꓟ ꓦꓬꓼ ꓑꓸ ꓠꓴ ꓢꓯꓼ ꓟꓬ ꓔꓯ ꓠꓴ ꓶꓻ ꓟꓬ ꓔꓯ ꓥ ꓜꓴ ꓔꓯ ꓙꓰ ꓕꓽ ꓠꓴ ꓠꓽ ꓮ ꓡꓲ ꓗꓷ ꓬꓰ ꓠꓴ ꓮ ꓡꓲ ꓟ ꓔꓯ ꓗꓷ ꓮ ꓡꓲ ꓟ ꓚ ꓛꓬ ꓦꓬꓼ ꓮ ꓡꓲ ꓟ ꓔꓯ ꓗꓷ ꓔꓲ ꓬꓰ ꓐꓯ ꓠꓴ ꓠꓽ ꓛꓴ ꓙꓲ ꓥꓳ ꓕꓲ ꓐꓯ ꓥꓳ ꓡꓰ꓿ ꓮ ꓟ ꓗꓪ ꓐꓰ ꓣꓳ ꓜꓽ ꓓꓴ ꓞꓳ ꓐꓳ ꓕꓲ ꓒ ꓕꓲ ꓣꓳ ꓠꓬ ꓥꓳ ꓡꓰ ꓬꓲ ꓠꓽ ꓜꓽ ꓓꓴ ꓔꓯ ꓡꓰ ꓡꓰ ꓠꓬꓲ ꓜꓽ ꓓꓴ ꓮꓽ ꓟꓬꓹ ꓫꓬ ꓟꓳ ꓬꓲ ꓠꓽ ꓗꓹ ꓛꓲ ꓛꓬ ꓬꓲ ꓔꓬ ꓠꓹ ꓟ ꓕꓲ ꓙꓽ ꓟꓶ ꓓ ꓖꓴ ꓡꓲ ꓐꓯ ꓥ ꓟꓲ ꓪꓴ-ꓢ ꓡꓰ ꓐꓯ ꓕꓽ ꓥꓳ ꓡꓰ ꓣꓳ ꓠꓴ ꓜꓽ ꓓꓴ ꓔꓯ ꓟ ꓡꓰ ꓟꓽ ꓥ ꓥꓳ ꓡꓰ ꓟꓲ ꓠꓬꓲ ꓣꓳ ꓚꓬ ꓠꓴ ꓢꓯꓼ ꓟꓬ ꓕꓱ ꓟ ꓔꓯ ꓢꓲ ꓠꓲ ꓣꓳ ꓚꓬ ꓐꓰ ꓕꓱ ꓐꓰ ꓐꓯ ꓠꓲꓹ ꓫꓵˍ ꓟ ꓔꓯ ꓣꓳ ꓡꓳ ꓟꓳ ꓪ ꓓꓻ ꓡꓳ ꓟ ꓥ꓿ ꓝꓮꓲ ꓕꓲ ꓣꓳ ꓠꓽ ꓠꓲ ꓥꓳ ꓡꓰ ꓬꓲ ꓚꓰ ꓬꓴ ꓕꓳ ꓢ ꓕꓱ ꓗꓪ ꓥꓳ ꓡꓰ ꓯ-ꓪ ꓔꓯ ꓥ ꓟꓲ ꓣꓳ ꓢꓲ ꓟ ꓪ ꓓꓻ ꓯ-ꓪ ꓔꓯ ꓥ ꓟꓲ ꓢ ꓔꓯ ꓥꓳ ꓡꓰ ꓬꓲ ꓔꓯ ꓕꓲ ꓡꓰ ꓬꓲ ꓘꓶꓽ ꓗꓴ ꓚꓳ ꓥꓳ ꓡꓰ ꓬꓲ ꓔꓯ ꓕꓲ ꓫꓵꓽ ꓠꓬꓲ ꓟ ꓗꓪ ꓐꓰ ꓟ ꓥ ꓬꓲ ꓔꓯ ꓜꓽ ꓓꓴ ꓢꓲ ꓢꓶ ꓥꓳ ꓡꓰ ꓜꓽ ꓓꓴ ꓗꓪ ꓐꓰ ꓔꓯ ꓕꓱ ꓐꓰ ꓫꓵꓽ ꓠꓬꓲ ꓟ ꓔꓯ ꓣꓳ ꓡꓳ ꓟꓳ ꓪ ꓓꓻ ꓪꓴ-ꓢ ꓡꓰ ꓯ-ꓪ ꓠꓴ ꓠꓽ ꓜꓽ ꓟꓽ ꓓ ꓟ ꓠꓴ ꓠꓽ ꓕꓱ ꓟ ꓜꓽ ꓟꓽ ꓓ ꓕꓱ ꓟ ꓜꓽ ꓗꓷ ꓕꓲ ꓠꓬꓲ ꓗꓪ ꓚꓳ ꓠꓴ ꓠꓽ ꓫꓵꓻ ꓥꓳ ꓕꓲ ꓐꓯ ꓖꓳ ꓡꓱ ꓐꓯ ꓥ ꓟꓲ ꓢ-ꓓꓯ ꓡꓰ ꓬꓲ ꓘꓶꓽ ꓗꓴ ꓚꓳ ꓡ ꓢꓲ ꓠꓯ ꓯ-ꓪ ꓡꓰ ꓐꓯ ꓠꓽ ꓟꓽ ꓥ ꓓꓯ ꓪꓴꓸ ꓟ ꓠꓽ ꓪꓴ-ꓢ ꓠꓽ ꓠꓴ ꓔꓯ ꓮꓽ ꓔꓳ ꓐꓲ ꓫꓬ ꓓꓯ ꓠꓴ ꓬꓲ ꓠꓽ ꓠꓴ ꓕꓱ ꓟ ꓜꓽ ꓗꓷ ꓠꓽ ꓬꓲ ꓪꓽ ꓡꓰ ꓠꓴ ꓠꓽ ꓢꓷꓸ ꓠꓲ ꓙꓳ ꓡ ꓥꓳ ꓠꓴ ꓠꓽ ꓟꓯꓸ ꓢꓲ ꓒꓴ ꓡ ꓥꓳ ꓐꓯ ꓟ ꓗꓴ ꓚꓳ ꓡꓰ ꓐꓰ ꓐꓯ ꓢꓲ ꓠꓲ ꓥꓳ ꓡꓰ ꓮ ꓓꓯ ꓯ-ꓪ ꓥ ꓟꓲ ꓟꓳꓻ ꓗꓷ ꓕꓽ ꓠꓽ ꓮ ꓠꓯ ꓜꓽ ꓠꓲꓹ ꓫꓵ ꓫꓬ ꓔ ꓗꓴ ꓚꓳ ꓡꓰ ꓜꓽ ꓢꓲ ꓠꓲ ꓠꓲꓹ ꓟꓲ ꓗꓪ ꓞꓲ ꓥꓳ ꓡꓰ ꓚꓴꓲ ꓘꓴ ꓠꓯꓸ ꓗꓪ ꓛꓲ ꓓꓴ ꓬꓰ ꓟ ꓔꓯ ꓣꓳ ꓡꓳꓸ ꓟꓳ ꓪ ꓓꓻ ꓡꓳ꓿ ꓝꓮꓲ ꓕꓲ ꓣꓳ ꓥꓳ ꓡꓰ ꓣꓳ ꓟꓸ ꓒ ꓒꓲ-ꓡꓴ ꓟꓶ ꓮ ꓕꓯ ꓟꓲ ꓐꓯ ꓟꓸ ꓔꓬ ꓟ ꓥꓳ ꓡꓰ ꓬꓲꓻ ꓡ ꓬꓲ ꓤ ꓔꓯ ꓥ ꓟꓲ ꓣꓳ ꓡꓳꓸ ꓟꓳ ꓪ ꓓ꓿ ꓬꓲꓻ ꓡ ꓬꓲ ꓤ ꓥ ꓟꓲ ꓥꓳ ꓡꓰ ꓜꓽ ꓓꓴ ꓔꓯ ꓛꓬ ꓠꓲ ꓜꓲꓻ ꓟ ꓗꓪ ꓐꓰ ꓬꓲ ꓟꓶꓽ ꓗꓪ ꓕꓽ ꓥꓳ ꓡꓰ ꓬꓲ ꓟꓶꓽ ꓕꓽ ꓬꓲ ꓠꓽ ꓞꓲꓼ ꓡꓲ ꓟꓽ ꓪꓴꓽ ꓪꓴꓽ ꓬꓲ ꓠꓽ ꓟꓳꓽ ꓡꓰ ꓟꓽ ꓟꓳꓽ ꓡ ꓕꓯ ꓡꓯꓸ ꓡꓯꓸ ꓕꓯ ꓡꓰ ꓕꓲ ꓐꓰ ꓫꓵꓻ ꓗꓷ ꓡꓰ ꓟ ꓔꓯ ꓣꓳ ꓡꓳꓸ ꓟꓳ ꓪ ꓓꓻ ꓡꓳ ꓥꓳ ꓡꓰ꓿ ꓔꓲ ꓒ ꓗꓴ ꓗꓪ ꓢꓴ ꓡꓰ ꓧꓪꓽ ꓐꓴ ꓕꓲ ꓕꓲ ꓔꓲ ꓡ ꓕꓽ ꓥꓳ ꓡꓰ ꓬꓲ ꓠꓽ ꓮꓸ ꓫꓵ ꓡꓰ ꓟꓽ ꓬꓲ ꓟꓲ ꓙꓬ ꓬꓲ ꓠꓽ ꓥꓳ ꓡꓰ ꓜꓴꓻ ꓢꓲ ꓠꓲ ꓞꓳ ꓙꓽ ꓠꓬꓲ ꓞꓹ ꓠꓬꓲ ꓞꓹ ꓔꓯ ꓡꓯ ꓠꓬꓲ ꓞꓹ ꓔꓯ ꓡꓯ ꓐꓰ ꓥꓳ ꓡꓰ ꓑ ꓫꓬꓼ ꓐꓴ ꓔꓯ ꓕꓲ ꓐꓰ ꓐꓯ ꓟ ꓔꓯ ꓣꓳ ꓡꓳꓸ ꓟꓳ ꓪ ꓓꓻ ꓟ ꓑꓶꓸ ꓓꓴ ꓬꓲ ꓥ ꓟꓲ ꓥꓳ ꓡꓰ ꓜꓽ ꓘꓶꓽ ꓗꓪ ꓐꓰ ꓜꓽ ꓓꓴ ꓗꓪ ꓐꓰ ꓢ-ꓓꓰ ꓬꓲ ꓔꓯ ꓕꓲ ꓐꓰ ꓫꓵꓽ ꓠꓬ ꓗꓪ ꓐꓰ ꓬꓲ ꓠꓽ ꓟꓽ ꓧꓪ ꓬꓲ ꓢꓲ ꓠꓲ ꓬꓲ ꓟꓶꓽ ꓗꓪ ꓬꓲ ꓞꓲ ꓟꓽ ꓪꓴꓽ ꓡ ꓕꓯ ꓡꓯꓸ ꓡꓯꓸ ꓕꓯ ꓡꓰ ꓕꓲ ꓐꓰ ꓫꓵꓻ ꓗꓷ ꓡꓰ ꓟ ꓔꓯ ꓣꓳ ꓡꓳꓸ ꓟꓳ ꓪ ꓓꓻ ꓡꓳ꓿ ꓪꓴꓸ ꓕꓽ ꓠꓲꓹ ꓟꓲ ꓣꓳ ꓔꓯ ꓡꓰ ꓮ ꓡꓲ ꓫꓵꓽ ꓗꓪ ꓐꓰ ꓜꓽ ꓓꓴ ꓮ ꓡꓲ ꓫꓵꓽ ꓗꓪ ꓐꓰ ꓣꓳ ꓔꓯ ꓤ ꓠꓬꓲ ꓔꓬ ꓣꓳ ꓓꓴ ꓙ ꓠꓬꓲ ꓡꓯ ꓟ ꓥ꓿ ꓠꓴ ꓔꓯ ꓮ ꓡꓲ ꓫꓵꓽ ꓗꓪ ꓐꓰ ꓤ ꓠꓬꓲ ꓔꓬ ꓥ ꓠꓯ ꓙꓵꓻ ꓒꓶꓽ ꓗꓪ ꓐꓰ ꓥ ꓥ ꓠꓯ ꓟꓽ ꓙꓵꓻ ꓢꓲ ꓟꓽ ꓙꓵꓻ ꓢꓲ ꓜꓽ ꓫꓵꓽ ꓓꓳ ꓫꓵꓽ ꓗꓪ ꓐꓰ ꓣꓳ ꓔꓯ ꓫꓵꓽ ꓠꓬꓲ ꓔꓬ ꓣꓳ ꓓꓴ ꓙ ꓠꓬꓲ ꓡꓯ ꓟ ꓥ꓿ ꓕꓲ ꓐꓱ ꓠꓽ ꓠꓲ ꓥꓳ ꓡꓰ ꓜꓽ ꓓꓴ ꓗꓪ ꓐꓰ ꓮ ꓕꓱ ꓟ ꓤ ꓓꓯ ꓤ ꓠꓬꓲ ꓐꓯ ꓟꓽ ꓐꓯ ꓐꓯ ꓥ ꓟꓲ ꓥ꓿ ꓮ ꓥ ꓕꓱ ꓟ ꓜꓽ ꓗꓷ ꓕꓯ ꓥ ꓕꓱ ꓟ ꓠꓽ ꓠꓲ ꓥ ꓖꓳ ꓓꓱ ꓙꓲ ꓖꓴ ꓟꓽ ꓙꓳ ꓮ ꓑ ꓥ ꓠꓽ ꓠ ꓡ ꓥꓳ ꓐꓯ ꓥ ꓟꓲ ꓬꓲ ꓚꓲ ꓛꓬ ꓠꓬꓲ ꓟ ꓔꓯ ꓙꓵꓽ ꓧꓪ ꓟꓽ ꓘꓴ ꓘꓴ ꓢꓲ ꓠꓲ ꓥ ꓮ ꓑ ꓜꓽ ꓗꓷ ꓮ ꓑ ꓕꓲ ꓕꓳ ꓕꓽ ꓠꓽ ꓠꓽ ꓣꓳ ꓕꓲ ꓫꓵꓽ ꓖꓶ ꓗ ꓡ ꓗꓪ ꓥꓳ ꓡꓰ ꓣꓳ ꓠꓯꓸ ꓗꓪ ꓕꓲ ꓗ ꓕꓲ ꓧꓪ ꓕꓲ ꓡꓰ ꓗ ꓡ ꓗꓪ ꓪ ꓟ ꓑꓶꓸ ꓓꓴ ꓟꓽ ꓙꓵꓻ ꓢꓲ ꓜꓽ ꓫꓵꓽ ꓓꓳ ꓫꓵꓽ ꓗꓪ ꓐꓰ ꓥꓳ ꓡꓰ ꓣꓳ ꓠꓽ ꓠꓲ ꓢ-ꓓꓯ ꓫꓵꓽ ꓠꓬꓲ ꓡ ꓟ ꓜꓽ ꓓꓴ ꓗꓪ ꓐꓰ ꓣꓳ ꓠꓽ ꓠꓲ ꓟꓽ ꓧꓪ ꓡꓰ ꓠꓹ ꓟ ꓐꓱ ꓶ ꓣꓳ ꓠꓽ ꓠꓲ ꓤ ꓟꓶ ꓙꓲꓽ ꓙꓳ ꓡꓳ ꓐꓰ ꓕꓱ ꓐꓰ ꓐꓯ ꓠꓲꓹ ꓫꓵ ꓡꓳ꓿ ꓠꓬꓲ ꓘꓶꓽ ꓕꓲ ꓘꓶꓽ ꓥꓳ ꓡꓰ ꓢꓲ ꓒꓽ ꓬꓰ-ꓢꓴ ꓔꓯ ꓢ-ꓓꓯ ꓡꓰ ꓤ ꓠꓬꓲ ꓡ ꓟ ꓠꓬꓲ ꓫꓵꓽ ꓕꓲ ꓫꓵꓽ ꓠꓯ ꓠꓲ ꓥꓳ ꓡꓰ ꓢꓲ ꓒꓽ ꓬꓰ-ꓢꓴ ꓔꓯ ꓮ ꓟꓳꓸ ꓟꓴ ꓗꓪ ꓪꓽ ꓘꓴ ꓦꓲ ꓮ ꓟꓳꓸ ꓟꓴ ꓗꓪ ꓧꓳꓽ ꓓꓯ ꓙꓰ ꓢꓲ ꓠꓲ ꓢꓲ ꓒꓽ ꓬꓰ-ꓢꓴ ꓠꓴ ꓠꓽ ꓠꓲ ꓥꓳ ꓡꓰ ꓕꓱ ꓗꓪ ꓙꓳ ꓔꓶꓹ ꓛꓲ ꓠꓴ ꓢꓲꓽ ꓫꓬ ꓕꓳ ꓗꓪ ꓕꓱ ꓡꓰ ꓐꓯ ꓠꓴ ꓪꓴ-ꓢ ꓮ ꓐꓲ ꓔꓯ ꓠꓽ ꓠꓴ ꓠꓽ ꓕꓲ ꓔꓶꓹ ꓛꓲ ꓕꓽ ꓪꓴ-ꓢ ꓠꓽ ꓬꓲ ꓝꓲ ꓓꓴ ꓝꓲ ꓩꓴ ꓢꓲ ꓠꓴ ꓔꓯ ꓛꓲ ꓒꓯꓹ ꓗꓪ ꓕꓱ ꓐꓰ ꓓꓽ ꓖꓶ ꓡ ꓥꓳ꓿ ꓠꓴ ꓔꓯ ꓠꓽ ꓮ ꓡꓲ ꓡꓲ ꓟꓽ ꓗꓷ ꓡꓰ ꓝꓲ ꓠꓴ ꓔꓶꓹ ꓛꓲ ꓠꓴ ꓔꓶꓹ ꓛꓲ ꓕꓱ ꓐꓯ ꓥꓳ ꓡꓰ ꓢ-ꓓꓯ ꓢꓲ ꓒꓽ ꓬꓰ-ꓢꓴ ꓔꓯ ꓪ ꓕꓽ ꓢꓲ ꓒꓽ ꓬꓰ-ꓢꓴ ꓡꓰ ꓮ ꓡꓲ ꓐꓰ ꓒꓳꓹ ꓖꓶ ꓐꓯ ꓕꓽ ꓠꓽ ꓠꓲ ꓟꓽ ꓥ ꓟ ꓪꓴꓸ ꓡꓰ ꓪꓴꓸ ꓡꓰ ꓟꓽ ꓥ ꓟ ꓪꓴꓸ ꓡꓰ ꓟꓽ ꓥ ꓟ ꓪꓴꓸ ꓡꓰ ꓟꓽ ꓐꓯ ꓪꓴ-ꓢ ꓐꓯ ꓘꓶ ꓗꓪ ꓠꓽ ꓠꓲ ꓪꓴ-ꓢ ꓕꓳ ꓗꓪ ꓠꓽ ꓠꓲ ꓕꓱ ꓡꓱ ꓢꓲ ꓐꓯ ꓐꓰ ꓢꓲ ꓠꓲ ꓪꓴ-ꓢ ꓐꓯ ꓘꓶ ꓗꓪ ꓠꓽ ꓠꓲ ꓠꓴ ꓪꓴ-ꓢ ꓠꓴ ꓢꓲ ꓒꓽ ꓔꓯ ꓡꓰ ꓣꓱꓽ ꓙ ꓠ ꓗꓹ ꓠꓴ ꓢꓲ ꓒꓽ ꓠꓴ ꓪꓴ-ꓢ ꓔꓯ ꓫꓵꓽ ꓠꓬꓲ ꓟꓽ ꓓ ꓐꓰ ꓢꓲ ꓒꓽ ꓬꓰ-ꓢꓴ ꓠꓽ ꓠꓲ ꓕꓱ ꓡꓱ ꓐꓰ ꓒꓳꓹ ꓖꓶ ꓟ ꓔꓯ ꓡꓳꓸ ꓟꓳ ꓐ ꓓ꓿ ꓪꓴꓸ ꓕꓽ ꓥꓳ ꓡꓰ ꓠꓬꓲ ꓘꓶꓻ ꓕꓲ ꓗꓪ ꓠꓲ ꓣꓳ ꓔꓯ ꓫꓵꓽ ꓠꓬꓲ ꓟ ꓗꓪ ꓐꓰ ꓣꓳ ꓔꓯ ꓕꓱ ꓐꓰ ꓟꓸ ꓖꓶ ꓡ ꓟ ꓕꓱ ꓐꓰ ꓤ ꓠꓬꓲ ꓟ ꓔꓯ ꓣꓳ ꓡꓳꓸ ꓟꓳ ꓐ ꓓ ꓡꓳ ꓥꓳ ꓡꓰ꓿ ꓮ ꓠꓴ ꓕꓯ ꓑ ꓫꓵꓽ ꓠꓬꓲ ꓕꓳ 21 ꓗꓪ ꓥꓳ ꓡꓰ ꓬꓲ-ꓢꓷ-ꓡꓰ ꓬꓲ-ꓢꓷ-ꓡꓰ ꓐꓴ ꓠꓽ ꓠꓲ ꓪꓴ-ꓢ ꓐꓯ ꓘꓶ ꓔꓯ ꓟꓽ ꓠ ꓠꓹ ꓢꓲ ꓠꓲ ꓬꓲ ꓪꓽ ꓠꓲ ꓪꓴ-ꓢ ꓔꓯ ꓫꓵꓽ ꓠꓬꓲˍ ꓟ ꓗꓪ ꓐꓰ ꓮ ꓡꓲ ꓗꓷ ꓬꓰ꓿ ꓪꓴ-ꓢ ꓡꓰ ꓡꓰ ꓟꓳ-ꓫꓲ ꓔꓯ ꓐꓯ ꓢꓲ ꓠꓲ ꓠꓴ ꓪꓽ ꓟꓽ ꓫꓵ ꓠꓹ ꓟ ꓐꓱ ꓗꓪ ꓙꓵꓽ ꓩꓴ ꓗꓪ ꓚꓳ ꓥꓳ ꓡꓰ ꓪꓴꓸ ꓟ ꓗꓪ ꓔꓳ ꓦ ꓟ ꓪꓴꓸ ꓟ ꓔꓯ ꓛꓳꓽ ꓪꓴꓸ ꓟ ꓔꓯ ꓡꓳꓸ ꓪꓴꓸ ꓟ ꓔꓯ ꓡꓳꓸ ꓕꓽ ꓠꓲ ꓠꓴ ꓪꓽ ꓠꓲ ꓢꓯꓼ ꓟꓬ ꓟꓶˍ ꓥꓳ꓿ ꓪꓴꓸ ꓟ ꓔꓯ ꓟꓽ ꓡꓳꓸ ꓕꓽ ꓠꓲ ꓠꓴ ꓪꓽ ꓠꓲ ꓫꓵꓻˍ ꓥꓳ ꓕꓲ ꓐꓰ ꓐꓯ ꓔ꓿ ꓖꓳ ꓡꓱ ꓐꓯ ꓥ ꓟꓲ ꓬꓲ-ꓢꓷ-ꓡꓰ ꓐꓴ ꓕꓲ ꓜꓴ ꓠꓽ ꓠꓲ ꓥꓳ ꓡꓰ ꓪꓴꓸ ꓟ ꓔꓯ ꓟꓽ ꓙꓵꓻ ꓢꓲ ꓢꓲ ꓒꓽ ꓪꓴ-ꓢ ꓔꓯ ꓫꓵꓽ ꓠꓬꓲˍ ꓟ ꓗꓪ ꓐꓰ ꓥꓪ ꓟꓽ ꓡꓳꓸ ꓡꓳꓸ ꓗꓷ ꓕꓯ ꓬꓲ ꓟꓴꓽ ꓗꓪ ꓡꓰ ꓗꓷ ꓬꓰ꓿ ꓬꓲ ꓢꓲ ꓠꓲ ꓮ ꓡꓲ ꓗꓷ ꓬꓲ ꓢꓲ ꓠꓲ ꓫꓵꓻ ꓬꓰˍ ꓟ ꓔꓯ ꓡꓳꓸ ꓟꓳꓻ ꓪ ꓓ꓿ ꓪꓴꓸ ꓕꓽ ꓥ ꓛꓳꓽ ꓒꓯꓹ ꓕꓲ ꓣꓳ ꓥꓳ ꓡꓰ ꓧꓶꓸ ꓙꓬ ꓥ ꓛꓳꓽ ꓒꓯꓹ ꓕꓲ ꓣꓳ ꓙꓳ ꓫꓵꓽ ꓬꓲ ꓠꓲꓹ ꓟ ꓘꓶꓸ ꓫꓸ ꓢꓲ ꓠꓲ ꓟꓽ ꓥ ꓬꓲ ꓪꓴꓽ ꓠꓽ ꓪꓴ-ꓢ ꓔꓯ ꓮ ꓕꓯ ꓟꓲ ꓪꓽ ꓘꓴ ꓮ ꓙꓳ ꓮ ꓕꓯ ꓟꓲ ꓪꓽ ꓘꓴ ꓥ ꓟꓲ ꓪꓴ-ꓢ ꓠꓲ ꓬꓲ ꓔꓯ ꓮꓸ ꓫꓵ ꓡꓲ ꓟꓽ ꓬꓲ ꓙ ꓡ ꓙꓳ꓿ ꓪꓴꓸ ꓕꓽ ꓬꓲ ꓠꓽ ꓠꓲ ꓮ ꓡꓲ ꓐꓯ ꓪꓴꓸ ꓕꓽ ꓥ ꓕꓲ ꓠꓯ ꓪꓽ ꓘꓴ ꓪꓴ-ꓢ ꓥ ꓔꓯ ꓮꓸ ꓫꓵ ꓟꓽ ꓬꓲ ꓡ ꓥ ꓠꓽ ꓕꓲ ꓩꓴ ꓦ ꓥ ꓪꓴ-ꓢ ꓑꓸ ꓮ ꓡꓲ ꓬꓲ ꓡ ꓥ ꓢꓲ ꓥ ꓔꓯ ꓮ ꓡꓲ ꓐꓯ ꓡ ꓥ ꓢꓲ ꓮ ꓡꓲ ꓬꓲ ꓡ ꓥ ꓢꓲ ꓬꓲ ꓠꓽ ꓕꓲ ꓙꓽ ꓟꓳ ꓪꓴ-ꓢ ꓔꓯ ꓕꓲ ꓫꓵꓽ ꓠꓬꓲ ꓙꓳ ꓥ ꓪꓴ-ꓢ ꓔꓯ ꓡꓳ ꓓꓴ ꓪ ꓪꓴ-ꓢ ꓥ ꓔꓯ ꓮ ꓡꓲ ꓬꓲ ꓡ ꓕꓲ ꓙꓽ ꓟꓳ ꓬꓲ ꓪꓴꓸ ꓕꓽ ꓠꓲ ꓮ ꓡꓲ ꓐꓯ ꓐꓯ ꓕꓽ ꓥꓳ ꓡꓰ ꓠꓴ ꓣꓳ ꓠꓽ ꓠꓲ ꓥꓳ ꓡꓰ ꓪꓴ-ꓢ ꓔꓯ ꓫꓵꓽ ꓠꓬꓲ ꓟ ꓠꓲ ꓪꓴ-ꓢ ꓠꓽ ꓮꓸ ꓫꓵ ꓡꓲ ꓟꓽ ꓠ ꓡꓰ ꓣꓳ ꓢꓲ ꓠꓲ ꓠ ꓡꓰ ꓫꓵꓽ ꓣꓳ ꓢꓲ ꓠꓲ ꓛꓳ ꓔ ꓫꓵꓽ ꓥꓳ ꓡꓰ ꓣꓳ ꓪꓴ-ꓢ ꓔꓯ ꓫꓵꓽ ꓠꓬꓲ ꓟ ꓗꓪ ꓟ ꓠꓽ ꓠꓲ ꓥꓳ ꓡꓰ ꓠꓴ ꓮ ꓠꓯ ꓠꓴ ꓟꓽ ꓬꓰ ꓕꓽ ꓪꓴꓸ ꓗꓪ ꓛꓬ ꓪꓴꓸ ꓡꓰ ꓓꓳꓽ ꓦ ꓥꓳ ꓔꓯ ꓠꓴ ꓟꓽ ꓬꓰ ꓕꓽ ꓮꓸ ꓫꓵ ꓡꓲ ꓟꓽ ꓪ ꓥꓳ ꓡꓰ ꓠꓴ ꓪꓴ-ꓢ ꓔꓯ ꓫꓵꓽ ꓠꓬꓲ ꓟ ꓠꓽ ꓠꓲ ꓥꓳ ꓡꓰ ꓣꓳ ꓪꓴ-ꓢ ꓔꓯ ꓫꓵꓽ ꓠꓬꓲ ꓟ ꓠꓲ ꓣꓳ ꓢꓲ ꓠꓲ ꓛꓳ ꓓꓴ ꓥ ꓡꓳ ꓥ꓿ ꓪꓴ-ꓢ ꓔꓯ ꓠꓽ ꓠꓲ ꓫꓵꓽ ꓠꓬꓲ ꓓꓴ ꓟꓽ ꓥ ꓐꓰ ꓕꓱ ꓐꓰ ꓣꓳ ꓔꓯ ꓕꓱ ꓐꓰ ꓟꓸ ꓖꓶ ꓔ ꓡꓳ ꓥ꓿ ꓖꓳ ꓡꓱ ꓠꓲ ꓢ ꓘꓶꓽ ꓕꓲ ꓘꓶꓽ ꓗꓪ ꓥꓳ ꓡꓰ ꓢ-ꓓꓯ ꓡꓰ ꓢꓲ ꓒꓽ ꓬꓰ-ꓢꓴ ꓔꓯ ꓫꓵꓽ ꓠꓬꓲ ꓡ ꓟ ꓠꓽ ꓠꓲ ꓬꓲ ꓟꓴꓽ ꓗꓪ ꓠꓲ ꓥꓳ ꓡꓰ ꓢꓲ ꓒꓽ ꓬꓰ-ꓢꓴ ꓔꓯ ꓗꓪ ꓥꓳ ꓡꓰ ꓟꓴꓽ ꓒ ꓐꓲ ꓮꓽ ꓟꓬꓹ ꓟꓴꓽ ꓮꓽ ꓟꓬꓹ ꓢꓲ ꓒꓽ ꓬꓰ-ꓢꓴ ꓔꓯ ꓟꓸ ꓖꓶ ꓢꓲ ꓠꓲ ꓠꓴ ꓠꓽ ꓠꓲ ꓥ ꓔꓯ ꓪꓴꓸ ꓓꓴ ꓕꓱ ꓥ ꓔꓯ ꓪꓴꓸ ꓓꓴ ꓕꓱ ꓥ ꓕꓱ ꓟꓬ ꓟ ꓮꓽ ꓙꓵ ꓠꓴ ꓔꓯ ꓖꓶˍ ꓥꓳ ꓐꓰ ꓕꓱ ꓡꓰ ꓐꓯˍ ꓥꓳ ꓡꓰ꓿ ꓖꓳ ꓡꓱ ꓐꓯ ꓥ ꓟꓲ ꓢꓲ ꓒꓽ ꓬꓰ-ꓢꓴ ꓠꓽ ꓠꓲ ꓘꓰꓹ ꓠꓴ ꓥ ꓔꓯ ꓐꓰ ꓘꓰꓹ ꓙꓰ ꓕꓱ ꓡꓱ ꓐꓯˍ ꓥ꓿ ꓥ ꓠꓴ ꓠꓽ ꓠꓴ ꓔꓯ ꓪꓴꓸ ꓓꓴ ꓕꓱ ꓟꓽ ꓓ ꓐꓰ ꓕꓱ ꓡꓱ ꓥ ꓪꓴ-ꓢ ꓬꓲꓼ ꓢ-ꓓꓯ ꓔꓯ ꓕꓱ ꓐꓰ ꓗꓽ ꓙꓰˍ ꓟ ꓔꓯ ꓣꓱꓽ ꓡꓳꓸ ꓟꓳ ꓪ ꓓꓻ ꓡꓳ ꓥ꓿ ꓪꓴ-ꓢ ꓔꓯ ꓡꓰ ꓪꓴꓸ ꓓꓴ ꓕꓱ ꓪꓴ-ꓢ ꓔꓯ ꓣꓱꓽ ꓙ ꓠ ꓗꓹ ꓡꓳ ꓐꓰ ꓢꓲ ꓒꓽ ꓬꓰ-ꓢꓴ ꓡꓰ ꓕꓱ ꓡꓱ ꓐꓰ ꓟ ꓔꓯ ꓣꓱꓽ ꓡꓳꓸ ꓟꓳ ꓪ ꓓꓻ ꓡꓳ꓿ ꓪꓴꓸ ꓕꓽ ꓥꓳ ꓡꓰ ꓙꓴꓽ ꓗ ꓕꓳ 5 ꓕꓱ 7 ꓝꓲꓸ ꓗꓪ ꓥꓳ ꓡꓰ ꓙꓴꓽ ꓗ ꓕꓳ 5 ꓕꓱ 7 ꓝꓲꓸ ꓗꓪ ꓣꓳ ꓔꓯ ꓙꓴꓽ ꓗ 10 ꓘꓶꓽ ꓗꓪ ꓐꓰ ꓥꓳ ꓡꓰ ꓠꓴ ꓪꓴ-ꓢ ꓠꓴ ꓐꓯꓼ ꓟꓽ ꓥ ꓠꓽ ꓠꓲ ꓥꓳ ꓡꓰ ꓣꓳ ꓪꓴ-ꓢ ꓠꓴ ꓐꓯꓼ ꓟꓽ ꓥ ꓠꓴ ꓐꓯꓼ ꓢꓲ ꓙꓳ ꓟꓽ ꓓ ꓐꓰ ꓕꓱ ꓐꓰ ꓟꓽ ꓔ ꓟꓽ ꓔꓯ ꓡꓳ ꓟꓳꓻ ꓪ ꓓꓻ ꓥꓳ꓿ ꓣꓳ ꓮ ꓡꓲ ꓗꓪ ꓔꓬ ꓐꓯ ꓥ ꓟꓲ ꓥ ꓣꓳ ꓕꓱ ꓗꓪ ꓟꓽ ꓔꓬ ꓣꓳ ꓦ ꓟꓽ ꓦ ꓢꓴ ꓗꓳ ꓡꓳ ꓗꓪ ꓕꓲ ꓣꓳ ꓮ ꓔꓬ ꓐꓯ ꓥ ꓟꓽ ꓦ ꓡꓱ ꓢꓴ ꓕꓲ ꓣꓳ ꓡꓰ ꓟꓽ ꓠꓬ ꓢꓴ ꓠꓽ ꓠꓲ ꓐꓱ ꓕꓲ ꓪꓴꓸ ꓓꓴ ꓕꓽ ꓑꓸ ꓣꓳ ꓟꓽ ꓪꓴꓸ ꓓꓴ ꓕꓽ ꓮꓽ ꓘꓶꓸ ꓫꓸ ꓔꓳ ꓐꓰ ꓢꓲ ꓠꓲ ꓪꓴꓸ ꓡꓰ ꓕꓴꓽ ꓓꓴ ꓟ ꓗꓷ ꓟꓽ ꓥ ꓟꓽ ꓥ꓿ ꓣꓳ ꓠꓽ ꓠꓲ ꓮ ꓡꓲ ꓗꓪ ꓔꓬ ꓐꓯ ꓥ ꓟꓲ ꓣꓳ ꓦ ꓡꓱ ꓢꓴ ꓥ ꓕꓯ ꓠꓽ ꓮ ꓟꓽ ꓦ ꓡꓱ ꓢꓴ ꓗꓳ ꓡꓳ ꓗꓪ ꓠꓬ ꓣꓳ ꓗꓳ ꓡꓳ ꓗꓪ ꓣꓳ ꓕꓲ ꓣꓳ ꓔꓬ ꓟꓽ ꓔꓬ ꓐꓯ ꓥ ꓟꓲ ꓥꓳ ꓡꓰ ꓣꓳ ꓠꓽ ꓠꓲ ꓪꓴ-ꓢ ꓠꓯꓸ ꓗꓪ ꓔꓱꓹ ꓔꓱꓹ ꓥꓳ ꓡꓰ ꓪꓴ-ꓢ ꓠꓯꓸ ꓗꓪ ꓦꓰꓼ ꓕꓶꓻ ꓢꓲ ꓠꓲ ꓪꓴ-ꓢ ꓠꓯꓸ ꓗꓪ ꓔꓱꓹ ꓙꓳˍ ꓟ ꓡ ꓞꓳ ꓬꓰ ꓠ ꓔ ꓡꓳ ꓥ꓿ ꓝꓮꓲ ꓕꓲ ꓟ ꓠꓽ ꓠꓲ ꓥꓳ ꓡꓰ ꓓ-ꓠꓲ-ꓡꓲ ꓕꓳ 3 ꓕꓱ 16 17 ꓝꓲꓸ ꓗꓪ ꓮ ꓡꓲ ꓫꓵꓽ ꓕꓲ ꓣꓳ ꓔꓯ ꓡꓳꓸ ꓟꓳꓻ ꓪ ꓓꓻ ꓐꓰ ꓕꓽ ꓠꓲ ꓫꓬ-ꓓ-ꓘꓶ ꓐꓰ ꓟꓲ-ꓢ-ꓘꓶ ꓐꓰ ꓮ-ꓐꓶ-ꓠꓲ-ꓖꓴ ꓕꓲ ꓢ ꓣꓳ ꓟ ꓔꓯ ꓡꓳꓸ ꓟꓳꓻ ꓪ ꓓꓻ ꓡꓳ ꓥ꓿ ꓪ ꓔꓲ ꓠꓬꓲ ꓐꓱ ꓘꓹ ꓠꓬꓲ ꓤ ꓠꓽ ꓠꓲ ꓥꓳ ꓡꓰ ꓬꓲ ꓚꓲ ꓛꓬ ꓐꓱ ꓫꓵꓻ ꓐꓱ ꓥꓳ ꓡꓰ ꓕꓱ ꓟꓳ ꓫꓵꓽ ꓕꓲ ꓟ ꓫꓬꓹ ꓔ ꓢꓲ ꓠꓲ ꓑ ꓫꓬꓼ ꓐꓴ ꓮꓽ ꓙꓵ ꓢꓴ ꓔꓯ ꓬꓲ ꓢꓲ ꓐꓱ ꓕꓱ ꓟ ꓔꓯ ꓥꓳ ꓡꓰ ꓪꓴꓸ ꓓꓴ ꓕꓵꓼ ꓝꓲˍ ꓟ ꓔꓯ ꓣꓱꓽ ꓡꓳꓸ ꓟꓳꓻ ꓪ ꓓꓻ꓿ ꓪꓴꓸ ꓕꓽ ꓦꓬꓼ ꓑꓸ ꓠꓽ ꓗꓳꓽ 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 ꓛꓲ ꓐꓶ ꓛꓲ ꓛꓬ ꓑꓬ ꓑꓬ ꓕꓲ ꓕꓲ ꓑꓬ ꓑꓬ ꓛꓬ ꓑꓬ ꓡ ꓕꓽ ꓥꓳ ꓡꓰ ꓕꓲ ꓔꓳꓸ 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 ꓕꓲ ꓛꓲ ꓐꓶ ꓢꓯꓼ ꓑ ꓙꓽ ꓡ ꓕꓯ ꓠꓲ ꓡ ꓞꓳ ꓑ ꓫꓬꓼ ꓪꓴꓸ ꓮꓽ ꓙꓵ ꓥꓳ ꓡꓰ ꓕꓲ ꓢꓲ ꓐꓲ ꓕꓱ ꓟ ꓔꓯ ꓢꓲ ꓐꓲ ꓕꓱ ꓟ ꓔꓯ ꓪꓴꓸ ꓓꓴ ꓕꓵꓼ ꓐꓰ ꓕꓲ ꓡꓰ ꓐꓯ ꓔ ꓟ ꓔꓯ ꓮꓽ ꓙꓵ ꓢꓴ ꓑ ꓙꓽ ꓥꓳ꓿ ꓖꓳ ꓕꓯ ꓕꓲ ꓢ ꓣꓳ ꓟ ꓠꓯ ꓥꓳ ꓡꓰ ꓫꓬ-ꓓ-ꓘꓶ ꓐꓰ ꓟꓲ-ꓢ-ꓘꓶ ꓔꓯ ꓮ-ꓐꓶ-ꓠꓲ-ꓖꓴ ꓕꓲ ꓢ ꓣꓳ ꓟ ꓠꓽ ꓠꓲ ꓪꓴꓸ ꓓꓴ ꓟꓽ ꓕꓵꓼ ꓙꓳ꓿ ꓪꓴꓸ ꓓꓴ ꓟꓽ ꓕꓵꓼ ꓢꓲ ꓠꓲ ꓪ ꓔꓲ ꓠꓲ ꓐꓱ ꓘꓹ ꓠꓬꓲ ꓤ ꓠꓲ ꓮ ꓬꓲ ꓔꓯ ꓪꓴꓸ ꓓꓴ ꓟꓽ ꓕꓵꓼ ꓠꓴ ꓕꓱ ꓟ ꓔꓯ ꓪꓴꓸ ꓓꓴ ꓟꓽ ꓕꓵꓼ ꓕꓯ ꓠꓴ ꓔꓯ ꓠꓽ ꓠꓲ ꓥꓳ ꓡꓰ ꓐꓬ ꓞꓹ ꓟ ꓮꓸ ꓔꓳꓸ ꓗꓪ ꓡꓴ ꓩꓴ ꓗꓷ ꓓꓴ ꓬꓰˍ ꓟ ꓡꓴ ꓩꓴ ꓗꓷ ꓓꓴ ꓥꓳ ꓐꓰ ꓕꓲ ꓐꓯ ꓥ ꓟꓲ ꓟꓽ ꓥ ꓕꓵꓼ ꓟꓽ ꓓ꓿ ꓥ ꓠꓽ ꓪꓴ-ꓢ ꓕꓲ ꓣꓳ ꓔꓯ ꓡꓰ ꓪꓴꓸ ꓓꓴ ꓕꓵꓼ ꓓ ꓥ ꓠꓴ ꓐꓯ ꓞꓲ ꓔꓯ ꓪꓴꓸ ꓓꓴ ꓕꓵꓼ ꓟꓽ ꓓ ꓐꓰ ꓢꓲ ꓠꓲ ꓕꓲ ꓐꓰ ꓕꓲ ꓢ ꓣꓳ ꓟ ꓬꓲ ꓕꓲ ꓡꓰ ꓐꓯˍ ꓟ ꓗꓪ ꓐꓰ ꓗꓪ ꓐꓰ ꓥꓳ ꓡꓰ ꓬꓲ ꓟꓴ ꓗꓪ ꓬꓲ ꓪꓽ ꓢ ꓣꓳ ꓮꓽ ꓙꓵ ꓔꓯ ꓮꓸ ꓔꓳꓸ ꓐꓬ ꓞꓹ ꓟ ꓮꓸ ꓔꓳꓸ ꓘꓳ ꓠꓯꓸ ꓗꓪ ꓡꓳ ꓧꓳꓽ ꓗꓷ ꓣꓳ꓿ ꓡꓳ ꓧꓳꓽ ꓗꓷ ꓕꓽ ꓥꓳ ꓡꓰ ꓚꓲ ꓒꓯꓹ ꓡꓰ ꓒꓯꓹ ꓮꓽ ꓙꓵ ꓛꓳ ꓡꓳ ꓧꓳꓽ ꓗꓷ ꓕꓽ ꓮ ꓡꓲ ꓗꓷ ꓬꓰ ꓦꓬꓼ ꓑꓸ ꓕꓽ ꓥꓳ ꓡꓰ ꓠꓲ ꓐꓱ ꓘꓹ ꓤ ꓠꓲ ꓛꓳꓽ ꓕꓽ ꓥꓳ ꓡꓰ ꓪꓴꓸ ꓗꓪ ꓡꓳ ꓧꓳꓽ ꓗꓷ ꓟ ꓘꓴ ꓠꓯꓸ ꓗꓪ ꓥꓳ ꓡꓰ ꓡꓳ ꓧꓳꓽ ꓗꓷ ꓢꓴ ꓢ ꓣꓳ ꓟ ꓠꓯ ꓮꓽ ꓢꓳꓸ ꓕꓯ ꓫꓵꓽ ꓧꓹ ꓬꓰ ꓮꓸ ꓔꓳꓸ ꓟ ꓞꓹ ꓠꓲ ꓜꓲ ꓢꓲ ꓠꓲ ꓮꓽ ꓢꓳꓸ ꓕꓯ ꓫꓵꓽ ꓧꓹ ꓬꓰ ꓖꓳ ꓡꓱ ꓐꓯ ꓥ ꓬꓲ ꓪꓽ ꓢ ꓣꓳ ꓖꓪ ꓢ ꓣꓳ ꓟ ꓠꓽ ꓠꓲ ꓥꓳ ꓡꓰ ꓖꓪ ꓓꓴ ꓬꓰ ꓟ ꓢ ꓣꓳ ꓟ ꓠꓽ ꓠꓲ ꓮ ꓡꓲ ꓡꓲ ꓟꓽ ꓗꓷ ꓬꓰ ꓥꓳ ꓡꓰ ꓪꓴꓸ ꓕꓽ ꓠꓲ ꓐꓱ ꓘꓹ ꓤ ꓬꓲ ꓘꓶꓽ ꓗꓪ ꓙꓰ ꓕꓲ ꓛꓳꓽ ꓕꓽ ꓠꓲ ꓮꓽ ꓢꓳ ꓑ ꓢ ꓣꓳ ꓗꓪ ꓡꓳ ꓧꓳꓽ ꓗꓷ ꓔ ꓟ ꓢ ꓣꓳ ꓕꓲ ꓑ ꓠꓲ ꓡꓲ ꓣꓳ ꓠꓬ ꓕꓱ ꓠꓲ ꓐꓱ ꓘꓹ ꓠꓬꓲ ꓤ ꓕꓲ ꓡꓲ ꓟꓳꓻ ꓣꓳ꓿ ꓪꓴꓸ ꓕꓽ ꓬꓲ ꓪꓴꓸ ꓡꓲ ꓣꓳ ꓟ ꓠꓲ ꓗꓸ ꓛꓲ ꓛꓲ ꓖꓲ ꓖꓲ ꓡ ꓡ ꓬꓲ ꓠꓬ ꓙꓳ ꓔꓯ ꓪꓴꓸ ꓕꓽ ꓬꓲ ꓟꓶ ꓗꓪ ꓥ ꓡꓰ ꓠꓲ ꓐꓱ ꓘꓹ ꓠꓬꓲ ꓤ ꓥ ꓟꓲ ꓟꓶ ꓥ ꓓꓴꓽ ꓙꓽ ꓟꓶ ꓡꓰ ꓢꓲ ꓠꓲ ꓠꓴ ꓟ ꓢ ꓣꓳ ꓟ ꓓꓳ ꓡꓰ ꓕꓲ ꓑ ꓓꓳ ꓡꓰ ꓪꓴ-ꓢ ꓪꓴ-ꓢ ꓬꓲ ꓪꓴ-ꓢ ꓣꓳ ꓟ ꓠꓲ ꓗꓹ ꓛꓲ ꓛꓲ ꓐꓰ ꓠꓲ ꓮ ꓡꓲ ꓟ ꓔ ꓔ ꓟ ꓗꓪ ꓥꓳ ꓡꓰ ꓮꓸ ꓛꓲ ꓛꓬ ꓕꓲ ꓐꓰ ꓓꓳ ꓡ ꓗꓷ ꓪ꓿ ꓪꓴ-ꓢ ꓕꓲ ꓓꓳ ꓡ ꓗꓷ ꓠꓲ ꓐꓱ ꓘꓹ ꓠꓲ ꓢ ꓮ ꓠꓯ ꓮ ꓔꓳ ꓕꓲ ꓠꓬ ꓛꓬ ꓟ ꓗꓴ ꓠꓯ ꓗꓪ ꓕꓲ ꓡꓳ ꓧꓳ ꓗꓷ ꓥ ꓟꓲ ꓬꓲ ꓖꓳ ꓓꓱ ꓥ ꓟꓲ ꓐꓯ ꓞꓲ ꓥ ꓟꓲ ꓪꓴꓸ ꓛꓲ ꓕꓲ ꓚꓱꓹ ꓬꓰ ꓥ ꓟꓲ ꓥꓳ ꓡꓰ ꓬꓲ ꓮꓸ ꓫꓵ ꓡꓲ ꓟꓽ ꓔꓴ ꓡꓳ ꓡꓲ ꓟꓽ ꓗꓷ ꓬꓰ ꓪꓴꓸ ꓛꓲ ꓕꓲ ꓚ ꓥ ꓟꓲ ꓟꓽ ꓞꓳ ꓐꓬ ꓡꓰ ꓟꓴ ꓘꓴ ꓢꓯꓼ ꓥ ꓟꓲ ꓮꓸ ꓫꓵ ꓡꓲ ꓟꓽ ꓞꓲ ꓠꓹ ꓙꓳ ꓕꓱ ꓟ ꓔꓲ ꓟꓳꓻ ꓕꓯ ꓠꓲ ꓐꓱ ꓘꓹ ꓠꓲ ꓤ ꓥ ꓟꓲ ꓥꓳ ꓡꓰ ꓮꓽ ꓘꓶꓸ ꓓꓴꓽ ꓙꓽ ꓟꓳꓻ ꓢꓲ ꓠꓲ ꓑ ꓫꓬꓼ ꓐꓴ ꓮꓽ ꓙꓵ ꓢꓴ ꓔꓯ ꓮ ꓟꓴ ꓖꓳ ꓑꓳ ꓥꓳ ꓡꓰ ꓕꓯ ꓕꓱ ꓟ ꓬꓲ ꓪꓽ ꓢꓲ ꓒꓽ ꓬꓲ ꓪꓽ ꓪꓴ-ꓢ ꓔꓯ ꓠꓽ ꓠꓲ ꓮꓽ ꓓꓳ ꓓꓳ ꓐꓯ ꓟꓽ ꓓ꓾ ꓬꓲ ꓪꓽ ꓪꓴ-ꓢ ꓔꓯ ꓠꓲ ꓟꓽ ꓙꓲ ꓫꓵꓽ ꓖꓶ ꓐꓯ ꓟꓽ ꓓ ꓐꓰ ꓢꓲ ꓠꓲ ꓬꓲ ꓟꓴꓽ ꓗꓪ ꓬꓲ ꓪꓽ ꓢ ꓣꓳ ꓔꓯ ꓥ ꓟꓲ ꓙꓵꓽ ꓪ ꓮꓽ ꓘꓶꓸ ꓪꓴꓽˍ ꓟ ꓙꓵꓽ ꓪ ꓬꓲ ꓫꓵꓽ ꓕꓱ ꓟ ꓕꓱ ꓟ ꓟꓶ ꓡꓰˍ ꓟ ꓔꓯ ꓣꓳ ꓡꓳꓸ ꓟꓳ ꓪ ꓓꓻ ꓡꓳ ꓟ ꓥ꓿ ꓮ ꓟ ꓑꓳ ꓓꓴ ꓕꓱ ꓟ ꓗꓳ ꓡꓳ ꓗꓪ ꓥꓳ ꓡꓰ ꓕꓱ ꓟ ꓘꓴꓽ ꓠꓯꓸ ꓗꓪ ꓮꓽ ꓙꓵ ꓔꓯ ꓣꓳ ꓔꓴ ꓠꓬꓲ ꓕꓯ ꓥꓳ ꓡꓰ ꓢ-ꓓꓰ ꓢꓲ ꓒꓽ ꓬꓲ ꓔꓯ ꓫꓵꓽ ꓡ ꓟ ꓔꓯ ꓣꓳ ꓡꓳꓸ ꓟꓳ ꓕꓯ ꓠꓯ ꓮ ꓡꓲ ꓫꓵꓽ ꓕꓲ ꓟ ꓡꓳꓸ ꓟꓳ ꓪ ꓓꓻ ꓐꓰ ꓢꓯꓼ ꓐꓽ ꓕꓯ ꓣꓳ ꓢꓯꓼ ꓐꓽ ꓕꓯ ꓢ-ꓓꓰ ꓣꓳ ꓔꓯ ꓫꓵꓽ ꓠꓬꓲ ꓡ ꓟ ꓔꓯ ꓡꓳꓸ ꓟꓳ ꓪ ꓓꓻ ꓟ ꓥ꓿ ꓢꓲ ꓒꓽ ꓬꓲ ꓢꓲ ꓦꓲ ꓟꓶ ꓕꓯ ꓬꓲ ꓢꓯꓼ ꓐꓽ ꓟ ꓝꓲ ꓗꓪ ꓢ-ꓓꓰ ꓬꓲ ꓔꓯ ꓮ ꓡꓲ ꓶ ꓬꓲ ꓠꓽ ꓥ ꓐꓯ ꓘꓶ ꓠ ꓠꓽ ꓡ ꓥꓳ ꓐꓰ ꓢꓲ ꓬꓲ ꓔꓯ ꓕꓱ ꓐꓰ ꓫꓵꓽ ꓠꓬꓲ ꓡ ꓟ ꓔꓯ ꓡꓳꓸ ꓟꓳ ꓓꓻ꓿ ꓮ ꓟ ꓑꓳ ꓓꓴ ꓠꓲꓹ ꓟꓲ ꓠꓴ ꓥ ꓥꓳ ꓡꓰ ꓮ ꓡꓲ ꓕꓲ ꓑ ꓗꓪ ꓢꓯꓼ ꓐꓽ ꓔꓬ ꓣꓳ ꓮ ꓡꓲ ꓕꓲ ꓫꓵꓽ ꓗꓪ ꓢꓯꓼ ꓐꓽ ꓔꓬ ꓣꓳ ꓢꓯꓼ ꓐꓽ ꓔꓬ ꓟ ꓕꓱ ꓟ ꓔꓯ ꓛꓳ ꓢꓲ ꓠꓲ ꓟ ꓥ ꓣꓳ ꓠꓲꓹ ꓫꓵˍ ꓟ ꓣꓳ ꓢꓯꓼ ꓮ ꓡꓲ ꓕꓲ ꓚꓱꓹ ꓗꓪ ꓢꓯꓼ ꓐꓽ ꓠꓲ ꓖꓳ ꓕꓲ ꓚꓱꓹ ꓗꓪ ꓣꓳ ꓔꓯ ꓕꓱ ꓐꓰ ꓫꓵꓽ ꓠꓬꓲ ꓡ꓿ ꓣꓳ ꓮ ꓡꓲ ꓕꓲ ꓚꓱꓹ ꓗꓪ ꓣꓳ ꓮ ꓡꓲ ꓕꓲ ꓑ ꓗꓪ ꓢꓯꓼ ꓐꓽ ꓪꓴꓸ ꓕꓲ ꓑ ꓗꓪ ꓞꓼ ꓐꓰ ꓣꓳ ꓔꓯ ꓕꓱ ꓐꓰ ꓫꓵꓽ ꓠꓬꓲ ꓡ ꓟ ꓔꓯ ꓣꓳ ꓜꓽ ꓟꓳ ꓢꓶꓸ ꓔ ꓢꓲ ꓣꓳ ꓠꓲ ꓜꓽ ꓟꓳ ꓙꓲꓽ ꓙꓳˍ ꓡꓳ ꓐꓰ ꓕꓲ ꓐꓯ ꓠꓲꓹ ꓫꓵˍ ꓡꓳ꓿ ꓬꓲ ꓟꓶꓽ ꓗꓪ ꓣꓳ ꓕꓲ ꓡꓰ ꓐꓰ ꓕꓲ ꓘꓶꓽ ꓕꓲ ꓝꓲꓸ ꓤ ꓵ ꓠꓲꓹ ꓫꓵˍ ꓡꓳ꓿ ꓟ-ꓘꓴ ꓕꓳ ꓶ 14 ꓕꓱ 38 ꓝꓲꓸ꓾ ꓟ-ꓘꓴ ꓕꓳ ꓶ 14 ꓕꓱ 38 ꓝꓲꓸ꓿ ꓮ ꓟꓳꓻ ꓡꓰ ꓠꓯ ꓣꓳ ꓕꓲ ꓡꓰ ꓐꓰ ꓵ ꓓꓴ ꓬꓰ ꓡꓯ꓿ ꓟ-ꓘꓴ ꓕꓳ ꓶ 14 ꓕꓱ 38 ꓝꓲꓸ꓿ ꓫꓵꓽ ꓠꓬꓲˍ ꓟ ꓗꓪ ꓠꓴ ꓪꓽ ꓟꓽ ꓓꓴꓽ ꓡꓰ ꓠꓹ ꓟ ꓧꓪꓸ ꓛꓲꓽ ꓐꓰ ꓦꓴ ꓠꓬ ꓢꓲ ꓪꓽ ꓘꓴ꓿ ꓞꓳ ꓦ ꓠꓬ ꓠꓲꓹ ꓫꓵˍ ꓟꓲ ꓧꓪꓽ ꓖꓳ ꓓꓱ ꓠꓽ ꓢꓯꓼ ꓐꓽˍ ꓡꓳ ꓐꓯˍ ꓡꓳ꓿ ꓕꓱ ꓗꓪ ꓥꓳ ꓡꓰ ꓬꓲ ꓕꓲ ꓘꓶꓽ ꓗꓪ ꓣꓳ ꓔꓯ ꓫꓵꓽ ꓠꓬꓲˍ ꓟ ꓮ ꓡꓲ ꓕꓲ ꓑ ꓗꓪ ꓣꓳ ꓔꓯ ꓫꓵꓽ ꓠꓬꓲ ꓡ ꓓꓴ ꓟ ꓟꓽ ꓢꓷ ꓥꓳ ꓡꓰ ꓪꓴꓸ ꓟ ꓑꓶꓸ ꓣꓳ ꓠꓲ ꓫꓵꓽ ꓠꓬꓲˍ ꓟ ꓘꓴ ꓠꓯꓸ ꓗꓪ ꓣꓳ ꓠꓲ ꓟꓽ ꓓꓴꓽ ꓡꓰ ꓠꓹ ꓟ ꓣꓳ ꓠꓲ ꓧꓪꓸ ꓛꓲꓽ ꓐꓰ ꓔꓬ ꓢꓲ ꓠꓲ ꓪꓽ ꓘꓴ ꓠꓬꓲˍ ꓡꓳ ꓐꓰ ꓬꓲ ꓟꓴ ꓗꓪ ꓕꓱ ꓐꓰ ꓐꓯ ꓠꓲ ꓗꓷ ꓠꓲ ꓫꓬ꓿ ꓪꓴ-ꓢ ꓐꓯ ꓘꓶ ꓗꓪ ꓐꓰ ꓕꓲ ꓠꓲ ꓘꓶ ꓗꓪ ꓐꓰ ꓕꓱ ꓐꓰ ꓬꓲ ꓠꓲ ꓖꓶ ꓡꓯ ꓘꓳ ꓟ ꓠꓯ ꓬꓲ ꓙꓲ ꓠꓯ ꓕꓲ ꓗꓪ ꓛꓬ ꓡꓰ ꓥꓳ꓿ ꓮ ꓘꓶ ꓫꓸ ꓟꓳ ꓪ ꓙꓲ ꓢꓲ ꓔꓯ